ꓥꓪ ꓕꓲ ꓠꓬꓲ ꓘꓶꓽ ꓤ ꓢꓯꓼ ꓖꓶ ꓠꓲꓹ ꓫꓵ ꓫꓵ ꓙꓳ꓿ ꓮꓸ ꓫꓵ ꓟ ꓔꓯ ꓥ ꓐꓯ ꓓꓽ ꓠꓽ ꓠꓲ ꓣꓳ ꓘꓴ ꓜꓲ ꓞꓳ ꓗꓪ ꓘꓶꓻ ꓫꓵ ꓑꓸ ꓑꓸ ꓙꓲ ꓕꓲ ꓟ ꓔꓯ ꓞꓳ ꓡꓯꓸ ꓪꓽ ꓡꓯꓸ ꓐꓴ ꓪꓽ ꓟ ꓘꓪ ꓤ ꓔꓴ ꓬꓯꓼ ꓓꓴ ꓔꓶ ꓤ ꓖꓴ ꓡꓯꓸ ꓤ ꓟꓶ ꓡꓯꓸ ꓐꓴ ꓮꓸ ꓟꓲ ꓒ ꓐꓴ ꓮꓸ ꓟꓲ ꓟ ꓐꓴ ꓕꓲ ꓐꓱ ꓣꓳ ꓘꓴ ꓜꓲ ꓞꓳ ꓗꓪ ꓘꓶꓻ ꓫꓵ ꓑꓸ ꓑꓸ ꓙꓲ ꓟ ꓪꓴꓸ ꓔꓴ ꓡꓳ ꓐꓯ ꓓꓽ ꓠꓽ ꓪꓽ ꓟ ꓕꓽ ꓘꓴ ꓡ ꓥ ꓢꓲ ꓮ ꓕꓽ ꓔꓶꓹ ꓘꓰꓹ ꓓꓴ ꓥ ꓢꓲ ꓕꓱ ꓡꓱ ꓓꓵꓽ ꓙꓽ ꓢꓲ ꓔꓴ ꓢꓴ ꓮꓽ ꓘꓶꓸ ꓠꓬ ꓕꓱ ꓟ ꓔꓯ ꓥꓪ ꓙꓲ ꓙꓲ ꓮꓽ ꓘꓶꓸ ꓕꓱ ꓠꓲꓽ ꓫꓸ ꓕꓲ ꓠꓴ ꓪꓽ ꓘꓴ ꓦꓬꓻ ꓡ ꓓꓴ ꓟ ꓥꓪ ꓪꓽ ꓘꓴ ꓦꓬꓻ ꓡ ꓓꓴ ꓟ ꓮ ꓡꓲ ꓟ ꓑꓶꓸ ꓓꓴ ꓡ ꓪꓴꓸ ꓫꓵꓽ ꓥ꓿ ꓮ ꓡꓲ ꓟ ꓑꓶꓸ ꓓꓴ ꓡ ꓠ ꓗꓷ ꓫꓵꓽ ꓥ꓿ ꓮ ꓡꓲ ꓟ ꓔꓯ ꓫꓱꓸ ꓖꓶ ꓠꓹ ꓟ ꓮ ꓡꓲ ꓟ ꓔꓯ ꓟꓴꓽ ꓖꓪ ꓖꓪ ꓠꓹ ꓟ ꓐꓱ ꓶ ꓡ ꓪꓴꓸ ꓫꓵꓽ ꓥ꓿ ꓮ ꓡꓲ ꓟ ꓔꓯ ꓦ ꓡꓱ ꓢꓲ ꓡ ꓪꓴꓸ ꓫꓵꓽ ꓥ꓿ ꓬꓰ-ꓢꓴ ꓙꓲ-ꓢꓴ ꓑꓶꓸ ꓓꓴ ꓟꓽ ꓥ꓿ ꓬꓰ-ꓢꓴ ꓙꓲ-ꓢꓴ ꓑꓶꓸ ꓓꓴ ꓣꓳ ꓪꓽ ꓘꓴ ꓦꓲ ꓗꓪ ꓪꓽ ꓘꓴ ꓡꓳꓸ ꓫꓵꓽ ꓟꓽ ꓥ꓿ ꓮ ꓡꓲ ꓟ ꓑꓶꓸ ꓓꓴ ꓡ ꓪꓴꓸ ꓫꓵꓽ꓿ ꓬꓰ-ꓢꓴ ꓙꓲ-ꓢꓴ ꓬꓲ ꓗꓳ ꓓꓱ ꓬꓲ ꓧꓪꓽ ꓬꓲ ꓫꓵꓽ ꓕꓱ ꓟ ꓑꓶꓸ ꓡꓳ ꓐꓯ ꓕꓽ ꓠꓴ ꓬꓰ-ꓢꓴ ꓙꓲ-ꓢꓴ ꓔꓯ ꓗꓳꓸ ꓙꓲꓽ ꓟꓽ ꓙꓳ꓿ ꓬꓰ-ꓢꓴ ꓙꓲ-ꓢꓴ ꓔꓯ ꓠꓴ ꓮꓸ ꓫꓵ ꓖꓶ ꓠꓲ ꓗꓳꓸ ꓙꓲꓽ ꓟꓽ ꓙꓳ ꓢꓲ ꓠꓲ ꓔꓴ ꓣꓳ ꓫꓵꓽ ꓥ ꓠ ꓠꓬꓲ ꓓꓴ ꓙꓳ ꓬꓰ꓿ ꓮ ꓟꓶ ꓕꓲ ꓟ ꓟ ꓠꓲ ꓬꓰ-ꓢꓴ ꓙꓲ-ꓢꓴ ꓔꓯ ꓬꓲ ꓫꓵꓽ ꓬꓲ ꓧꓪꓽ ꓔꓯ ꓟꓽ ꓒꓵꓽ ꓟ ꓗꓹ ꓐꓰ ꓓꓻ ꓕꓲ ꓟ ꓔꓯ ꓠꓽ ꓠꓲ ꓟꓽ ꓒꓵꓽ ꓫꓵꓽ ꓥ ꓐꓰ ꓗꓳꓸ ꓙꓲꓽ ꓟꓽ ꓙꓳ꓿ ꓠꓴ ꓠꓽ ꓠꓲ ꓬꓰ-ꓢꓴ ꓙꓲ-ꓢꓴ ꓔꓯ ꓥꓪ ꓠꓽ ꓠꓲ ꓬꓰ-ꓢꓴ ꓙꓲ-ꓢꓴ ꓔꓯ ꓢꓷꓸ ꓢꓴ ꓕꓲ ꓣꓳ ꓡꓰ ꓗꓷ ꓣꓳ ꓫꓵꓽ꓿ ꓬꓰ-ꓢꓴ ꓢꓲ ꓤ ꓬꓲ ꓚꓵ ꓟꓽ ꓗ ꓠꓬꓲ ꓪ ꓠꓯ ꓦ ꓡꓱ ꓢꓴ ꓟꓽ ꓗ ꓠꓬꓲ ꓫꓵꓽ꓿ ꓬꓰ-ꓢꓴ ꓔꓯ ꓢꓷꓸ ꓢꓴ ꓕꓲ ꓣꓳ ꓡꓰ ꓗꓷ ꓠꓬꓲ ꓫꓵꓽ꓿ ꓥꓪ ꓑꓶꓸ ꓓꓴ ꓚꓵ ꓚꓵ ꓦ ꓡꓱ ꓚꓵ ꓚꓵ ꓙꓲ-ꓢꓴ ꓢꓲ ꓤ ꓬꓲ ꓬꓰ-ꓢꓴ ꓙꓲ-ꓢꓴ ꓬꓲ ꓫꓵꓽ ꓬꓲ ꓧꓪꓽ ꓑꓶꓸ ꓟ ꓕꓲ ꓙꓵꓹ ꓤ ꓗꓪ ꓔꓱꓹ ꓔꓱꓹ ꓠꓬꓲ ꓘꓳ ꓣꓴ ꓝꓴꓲ ꓟꓽ ꓔꓲꓹ ꓢꓲ ꓠꓬꓲ ꓝꓴꓲ ꓔꓲ ꓕꓱ ꓕꓲ ꓙꓵꓹ ꓟ ꓔꓯ ꓟꓽ ꓒꓵꓽ ꓟꓽ ꓚ ꓬꓰ ꓠꓴ ꓟ ꓤ ꓠꓲ ꓕꓱ ꓡꓰ ꓘꓶꓽ ꓫꓵ ꓑꓸ ꓑꓸ ꓤ ꓕꓽ ꓟꓽ ꓒꓵꓽ ꓟꓽ ꓚ ꓤ ꓐꓯ ꓓꓴ ꓟ ꓕꓲ ꓫꓵꓻ ꓡꓰ ꓠꓲ ꓛꓳ ꓟꓽ ꓙ ꓡꓳꓸ ꓟꓽ ꓐꓬ꓿ ꓟꓽ ꓒꓵꓽ ꓟꓽ ꓚ ꓐꓯ ꓓꓴ ꓠꓽ ꓟꓯꓹ ꓫꓵ ꓙꓳ ꓫꓵ꓿ ꓔꓯ ꓥꓳ ꓕꓲ ꓟ ꓐꓯ ꓕꓽ ꓡꓯꓼ ꓒꓯꓹ ꓝꓸ ꓑꓮꓲ ꓕꓲ ꓑꓯꓹ ꓗꓪ ꓜꓽ ꓓꓴ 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 ꓙꓲ ꓙꓲ ꓙꓽ ꓖꓶ ꓢꓲ ꓠꓲ ꓑꓮꓲ ꓟ ꓬꓲꓼ ꓠꓬꓲ ꓐꓯ ꓡꓰ ꓔꓲ ꓑ ꓟꓯꓸ ꓡꓰ ꓒ ꓟ ꓡꓳ ꓐꓯ ꓕꓽ ꓢꓲ ꓫꓵꓽ ꓔꓶꓹ ꓡꓯꓼ ꓖꓴ ꓕꓽ ꓟꓯꓸ ꓡꓰ ꓒ ꓟ ꓗꓹ ꓛꓲ ꓬꓲ ꓑꓯꓽ ꓗꓪ ꓡ ꓠꓽ ꓡ ꓤ ꓜꓽ ꓓꓴ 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 ꓕꓲ ꓫꓵꓽ ꓜꓽ ꓤ ꓟꓯꓸ ꓡꓰ ꓒ ꓟ ꓡꓳ ꓐꓯ ꓢꓲ ꓫꓵꓽ ꓔꓴ ꓖꓴ ꓔꓶꓸ ꓘꓰꓹ ꓤ ꓗꓹ ꓛꓲ ꓠꓯ ꓟꓯꓸ ꓡꓰ ꓒ ꓟ ꓕꓱ ꓟ ꓡꓰ ꓥꓳ꓿ ꓬꓰ-ꓢꓴ ꓙꓲ-ꓢꓴ ꓔꓯ ꓣꓳ ꓦ ꓡꓱ ꓢꓴ ꓮꓽ ꓙꓵ ꓠꓲ ꓪꓽ ꓘꓴ ꓦꓬꓻ ꓡ ꓟ ꓠꓲ ꓬꓰ-ꓢꓴ ꓙꓲ-ꓢꓴ ꓑꓶꓸ ꓓꓴ ꓡꓳ ꓫꓵꓽ꓿ ꓬꓰ-ꓢꓴ ꓙꓲ-ꓢꓴ ꓔꓯ ꓙꓻ ꓡꓯꓽ ꓘꓳ ꓠꓹ ꓟ ꓟꓽ ꓟꓲ ꓠꓲ ꓠꓹ ꓟ ꓐꓱ ꓶ ꓓꓴꓽ ꓙꓽ ꓛꓲ ꓠꓹ ꓟ ꓐꓱ ꓶ ꓟ ꓠ ꓠꓹ ꓙꓻ ꓡꓯꓽ ꓘꓳ ꓡꓳ ꓫꓵꓽ꓿ ꓕꓱ ꓕꓲ ꓙꓵꓹ ꓟ ꓗꓪ ꓬꓰ-ꓢꓴ ꓙꓲ-ꓢꓴ ꓬꓲ ꓫꓵꓽ ꓬꓲ ꓧꓪꓽ ꓟ ꓔꓯꓹ ꓡꓳ ꓡꓺꓳ ꓐꓯ ꓕꓽ ꓢꓲ ꓠꓲ ꓔꓴ ꓬꓯꓼ ꓓꓴ ꓟ ꓠꓲ ꓬꓰ-ꓢꓴ ꓔꓯ ꓟꓽ ꓒꓴ ꓫꓵꓽ꓿ ꓬꓰ-ꓢꓴ ꓙꓲ-ꓢꓴ ꓔꓯ ꓟꓽ ꓒꓵꓽ ꓟꓽ ꓚ ꓠꓲꓹ ꓜꓳꓽ ꓪ ꓡꓰ ꓔꓳ ꓫꓵꓽ꓿ ꓣꓳ ꓬꓲ ꓠꓬ ꓓꓴ ꓟ ꓠꓯ ꓥꓪ ꓑꓶꓸ ꓓꓴ ꓞꓳ ꓡꓰ ꓤ ꓐꓴ ꓘꓶꓻ ꓫꓵꓽ ꓙꓲ ꓕꓲ ꓟ ꓔꓯ ꓗꓹ ꓠꓬꓲ ꓢꓲ ꓠꓲ ꓘꓶꓻ ꓫꓵꓽ ꓘꓳ ꓣꓴ ꓪꓯꓼ ꓝꓲ ꓠꓴ ꓮꓸ ꓫꓵ ꓛꓬ ꓖꓴ ꓙꓳ ꓖꓶ ꓝꓴꓲ ꓬꓰ꓾ ꓠꓴ ꓝꓴꓲ ꓟꓽ ꓔꓲꓹ ꓖꓶ ꓝꓴꓲ ꓔꓲ꓿ ꓘꓴ ꓜꓲ ꓞꓳ ꓗꓪ ꓟꓽ ꓒꓵꓽ ꓟꓽ ꓚ ꓬꓰ-ꓢꓴ ꓔꓯ ꓬꓰ ꓠꓴ ꓟ ꓦ ꓡꓱ ꓚꓱꓹ ꓗꓪ ꓣꓳ ꓙꓲ-ꓢꓴ ꓢꓲ ꓤ ꓐꓴ ꓪꓽ ꓘꓴ ꓦꓬꓻ ꓡ ꓟ ꓙꓲˍ ꓐꓯ ꓓꓴ ꓕꓲ ꓟ ꓠꓽ ꓠꓲ ꓬꓰ-ꓢꓴ ꓙꓲ-ꓢꓴ ꓬꓲ ꓫꓵꓽ ꓬꓲ ꓧꓪꓽ ꓔꓯ ꓠꓴ ꓟꓽ ꓘꓴ ꓣꓴ꓿ ꓬꓰ-ꓢꓴ ꓙꓲ-ꓢꓴ ꓬꓲ ꓫꓵꓽ ꓬꓲ ꓧꓪꓽ ꓔꓯ ꓟꓽ ꓒꓵꓽ ꓟꓽ ꓚ ꓬꓰ ꓓꓴ ꓕꓲ ꓟ ꓠꓽ ꓠꓲ ꓟꓽ ꓔ ꓬꓰ-ꓢꓴ ꓔꓯ ꓡꓳ ꓔ ꓟ ꓕꓲ ꓫꓵꓽ ꓥꓳ꓿ ꓬꓰ-ꓢꓴ ꓙꓲ-ꓢꓴ ꓔꓯ ꓠꓴ ꓗꓳꓸ ꓙꓲꓽ ꓟꓽ ꓙꓳ ꓐꓯˍ ꓟ ꓕꓲ ꓫꓵꓽ ꓥꓳ꓿ ꓬꓰ-ꓢꓴ ꓙꓲ-ꓢꓴ ꓔꓯ ꓠꓴ ꓥꓪ ꓟꓽ ꓘꓴ ꓣꓴ꓾ ꓘꓴ ꓣꓴ ꓟꓽ ꓠ ꓫꓵꓽ꓾ ꓥꓪ ꓠꓽ ꓠꓲ ꓝꓴꓲ ꓡꓯꓼ ꓫꓵ ꓬꓰ ꓓꓴ ꓥ ꓐꓯˍ ꓟ ꓐꓰ ꓕꓲ ꓫꓳꓹ ꓥ ꓪ꓾ ꓕꓲ ꓫꓵꓽ ꓕꓲ ꓥ ꓪ꓿ ꓖꓳ ꓡꓱ ꓥ ꓟ ꓑꓶꓸ ꓓꓴ ꓘꓶꓻ ꓫꓵꓽ ꓙꓲ ꓕꓲ ꓟ ꓔꓯ ꓮꓽ ꓚꓲ ꓐꓲ ꓒꓴꓽ ꓔꓯ ꓠꓯ ꓞꓳ ꓡꓰ ꓪ ꓡꓰ ꓐꓴ ꓮ ꓟꓲ ꓒ ꓐꓴ ꓮ ꓟꓲ ꓟ ꓐꓴ ꓘꓶꓻ ꓫꓵꓽ ꓙꓲ ꓕꓲ ꓟ ꓔꓯ ꓔꓲ ꓠꓴ ꓠꓲꓹ ꓟ ꓐ ꓡ ꓐꓯ ꓓꓽ ꓠꓲ ꓠꓴ ꓦ ꓡꓱ ꓢꓴ ꓕꓲ ꓣꓳ ꓟꓽ ꓥ ꓢꓲ꓾ ꓙꓲ-ꓢꓴ ꓢꓲ ꓤ ꓕꓲ ꓣꓳ ꓟꓽ ꓥ ꓢꓲ꓾ ꓙꓲ-ꓢꓴ ꓢꓲ ꓤ ꓬꓲ ꓚꓵ ꓟꓽ ꓗ ꓠꓬꓹ ꓢꓲ꓾ ꓮ ꓟ ꓑꓶꓸ ꓓꓴ ꓠꓴ ꓠꓽ ꓠꓲ ꓦ ꓡꓱ ꓡꓰ ꓐꓯ ꓠ ꓗꓷ ꓬꓰ ꓠꓴ ꓔꓯ ꓠꓲ ꓙꓲ-ꓢꓴ ꓢꓲ ꓤ ꓬꓲ ꓡꓰ ꓝꓲ ꓐꓯ ꓠ ꓗꓷ ꓬꓰ ꓠꓴ ꓔꓯ ꓪꓴꓸ ꓠ ꓗꓷ ꓬꓰ꓿ ꓖꓳ ꓡꓱ ꓥ ꓟ ꓑꓶꓸ ꓓꓴ ꓥꓪ ꓠꓬꓲ ꓠꓲꓹ ꓗꓪ ꓚꓳ ꓠꓲ ꓔꓱꓹ ꓔꓱꓹ ꓐꓰ ꓐꓯ ꓟ ꓖꓶ ꓫꓵꓽ ꓥꓳ꓿ ꓘꓶꓻ ꓫꓵꓽ ꓙꓲ ꓔꓯ ꓒꓴ꓾ ꓘꓶꓻ ꓫꓵꓽ ꓙꓲ ꓔꓯ ꓟ ꓔꓯ ꓘꓳ ꓣꓴ꓾ ꓘꓶꓻ ꓫꓵꓽ ꓙꓲ ꓔꓯ ꓔ ꓙꓲ ꓠꓲꓹ ꓙꓳ ꓙꓳ꓾ ꓘꓶꓻ ꓫꓵꓽ ꓙꓲ ꓔꓯ ꓠꓴ ꓘꓳ ꓣꓴ ꓟꓽ ꓠꓸ ꓢꓲ ꓝꓴꓲ ꓟꓽ ꓔꓲ ꓦ ꓐꓯ ꓖꓶ ꓪꓴꓸ ꓗꓪ ꓠꓬꓲ ꓕꓽ ꓔꓴ ꓬꓰ ꓒꓴ ꓐꓱ ꓫꓵꓽ ꓪꓴꓸ ꓡꓰ ꓒꓴ ꓙ ꓡꓯ ꓐꓯ ꓢꓲ ꓠꓲ ꓪꓴꓸ ꓠꓲꓹ ꓫꓸ ꓡꓳ꓿ ꓮꓽ ꓘꓶꓻ ꓫꓸ ꓟꓳ ꓪ꓿ ꓳ ꓘꓰ꓿